ले जाओ, ले जाओ, बच्चा में ले जाओ। ठीक है। छोड़ना नहीं, सामने वाला पकड़ेंगे। इसको छोड़ना नहीं, छोड़ना नहीं। ꯄꯦꯟꯗꯦ, ꯑꯩ ꯄꯦꯟꯗꯦ, ꯑꯩ ꯉꯁꯤꯐꯥꯎꯗꯤ ꯄꯦꯟꯗꯦ꯫ ꯊꯥ 4 ꯍꯦꯟꯅ ꯇꯧꯔꯛꯄ ꯏꯔꯥꯡ ꯑꯁꯤꯗ ꯁꯔꯀꯥꯔꯒꯤ ꯁꯥꯏꯠꯇꯒꯤꯁꯨ ꯑꯉꯝꯕ ꯄ꯭ꯔꯖꯥ ꯑꯩꯈꯣꯏ ꯍꯤꯡꯐꯝ ꯂꯩꯇ꯭ꯔꯦ꯫ ꯄ꯭ꯔꯖꯥ ꯑꯩꯈꯣꯏꯁꯦ ꯍꯥꯠꯇꯣꯛꯄꯤꯔꯣ꯫ ꯅꯪꯅ ꯍꯥꯏꯅꯤꯡꯕꯗꯣ ꯍꯥꯏꯌꯣ꯫ ꯑꯩꯈꯣꯏ ꯁꯤꯐꯝ ꯍꯥꯠꯄꯗ ꯀꯤꯗ꯭ꯔꯦ꯫ ꯆꯤꯡꯗꯅ ꯐ꯭ꯔꯤ ꯊꯥꯗꯣꯛꯄ, ꯇꯝꯗꯅ ꯀꯔꯤꯅꯣ ꯑꯩꯈꯣꯏꯅ ꯇꯧꯔꯤꯁꯦ? ꯑꯩꯈꯣꯏꯁꯦ ꯉꯥꯎꯆꯠꯅꯔꯦ, ꯉꯥꯎꯆꯠꯅꯔꯦ, ꯉꯁꯤ ꯉꯥꯎꯆꯠꯅꯔꯦ꯫ ꯀꯔꯤꯒꯤꯗꯃꯛꯇꯅꯣ? ꯏꯃꯥ ꯂꯩꯕꯥꯛꯀꯤꯗꯃꯛꯇ ꯇꯝꯄꯥꯛꯇ ꯈꯔ ꯂꯩꯖꯕ ꯑꯩꯈꯣꯏꯁꯨ ꯃꯇꯦꯡ ꯄꯥꯡꯒꯗꯧꯁꯨ, ꯀꯩꯅꯣꯅ, ꯔꯦꯄꯤꯗ ꯐꯣꯔꯁ ꯃꯌꯥꯝꯅ ꯃꯔꯤꯅꯤ꯫ ꯑꯩꯈꯣꯏꯗ ꯑꯁꯣꯝꯅ ꯍꯔꯥꯁꯃꯦꯟ ꯄꯤꯕꯗ ꯑꯩꯈꯣꯏ ꯄꯥꯝꯖꯗꯦ, ꯁꯥꯔ꯫ ꯁꯦꯡꯅ ꯁꯤꯕ ꯀꯤꯔꯛꯇ꯭ꯔꯦ, ꯁꯥꯔ꯫ ꯑꯩꯈꯣꯏꯅꯅꯦ, ꯌꯥꯝꯅ ꯀꯩꯅꯣꯒꯤ ꯋꯥ ꯅꯠꯆꯗꯦ꯫ ꯑꯩꯈꯣꯏ ꯁꯤꯕ ꯀꯤꯗ꯭ꯔꯦ꯫ ꯑꯩꯈꯣꯏ ꯏꯆꯥ ꯏꯁꯨ ꯃꯌꯥꯝ, ꯏꯆꯤꯟ ꯏꯅꯥꯎ ꯃꯌꯥꯝ ꯂꯩꯇꯕ ꯃꯌꯥꯝ ꯑꯃ ꯂꯩꯕꯁꯤ ꯈꯜꯂꯨꯔꯒꯗꯤ ꯑꯩꯈꯣꯏ ꯊꯋꯥꯏꯗ ꯈꯨꯕꯥꯛ ꯍꯥꯞꯄꯒ ꯑꯩꯈꯣꯏ ꯍꯥꯠꯂꯁꯨ, ꯐꯨꯅꯔꯒ ꯍꯥꯠꯂꯒꯁꯨ, ꯈꯨꯇꯨꯝꯇꯅ ꯊꯤꯜꯂꯒꯁꯨ ꯁꯤꯟꯅꯔꯒꯦꯅ ꯑꯩꯈꯣꯏ ꯈꯜꯂꯦ꯫ ꯋꯥꯈꯜꯗꯤ ꯁꯦꯡꯅ ꯍꯥꯏꯔꯕꯗ ꯈꯨꯠꯂꯥꯏ ꯄꯥꯏꯗ꯭ꯔꯁꯨ, ꯈꯨꯠꯂꯥꯏ ꯄꯥꯏꯔꯒ ꯑꯩꯈꯣꯏ ꯂꯥꯟ ꯆꯪꯕꯗꯤ ꯅꯠꯇꯦ꯫ ꯑꯩꯈꯣꯏ ꯄꯦꯜꯂꯛꯇꯦ꯫ ꯉꯁꯤ ꯊꯣꯛꯏꯕ ꯊꯧꯗꯣꯛꯁꯤꯅꯗꯤ ꯑꯩ ꯄꯦꯟꯖꯗꯦ꯫ ꯄꯦꯟꯗꯕꯗꯨꯅ ꯑꯩ ꯅꯨꯡꯉꯥꯏꯖꯗꯦ꯫ ꯑꯩ ꯀꯋꯥꯗꯅꯤ, ꯑꯩ ꯀꯋꯥ ꯃꯆꯥꯅꯤ꯫ ꯑꯩ ꯂꯥꯏꯁ꯭ꯔꯝ ꯁꯅꯥꯖꯥꯎꯕ꯫ ꯑꯩ ꯁꯦꯡꯅ ꯅꯨꯡꯉꯥꯏꯖꯗꯦ ꯇꯧꯔꯤꯕ ꯏꯔꯥꯡꯁꯦ꯫ ꯁꯔꯀꯥꯔꯅ ꯆꯨꯞ ꯆꯥꯞꯇ ꯂꯩꯊꯣꯛꯑꯒ, ꯇꯨꯃꯤꯟꯅ ꯂꯩꯊꯣꯛꯑꯒ, ꯄ꯭ꯔꯖꯥ ꯑꯩꯈꯣꯏꯗꯪ ꯄꯋꯥ ꯋꯥꯏ, ꯀꯅꯥꯒꯤ ꯃꯤꯆꯪꯅꯣ ꯈꯪꯕꯁꯨ ꯈꯪꯗ꯭ꯔꯦ꯫ ꯆꯪꯉꯤꯁꯦ, ꯁꯔꯀꯥꯔꯅ ꯆꯪꯉꯤꯁꯦ ꯀꯨꯀꯤꯅ ꯇꯧꯕꯅꯤ ꯂꯣꯏ ꯌꯥꯏ꯫ ꯃꯩꯇꯩ ꯑꯩꯈꯣꯏ ꯇꯧꯔꯒꯗꯤ ꯑꯩꯈꯣꯏ ꯐꯥꯎ ꯄꯨꯜꯂꯨ, ꯍꯥꯠꯂꯨ, ꯁꯤ ꯈꯛꯇꯅꯤ ꯃꯣꯏꯅ ꯍꯥꯏꯔꯤꯕ꯫ ꯃꯩꯇꯩ ꯑꯩꯈꯣꯏ ꯈꯛꯇꯅꯤ ꯑꯣꯟꯁꯤꯜꯂꯒ ꯆꯥꯔꯤꯁꯦ꯫ ꯃꯩꯇꯩꯅ ꯃꯩꯇꯩ ꯆꯥꯏ꯫ ꯁꯦꯡꯅ ꯑꯗꯨꯝꯗꯤ ꯍꯥꯏꯗꯣꯛꯆꯒꯦ꯫ ꯁꯦꯡꯅ ꯑꯩꯅ ꯂꯥꯟꯈꯤꯕ ꯁꯣꯏꯈꯤꯕ ꯉꯥ ꯌꯥꯎꯔꯁꯨ ꯑꯩꯕꯨ ꯉꯥꯛꯄꯤꯌꯨ ꯍꯥꯏꯅ ꯀꯩꯅꯣ ꯇꯧꯖꯔꯤ꯫ ꯑꯗꯨꯝ ꯆꯪꯁꯤꯜꯂꯒꯦ꯫ ꯀꯩꯅꯣ ꯊꯕꯛ ꯇꯧꯖꯔꯣ, ꯃꯣꯏ ꯗ꯭ꯌꯨꯇꯤ ꯆꯠꯈꯤ꯫ ꯁꯤꯗꯗꯤ ꯌꯥꯔꯔꯣꯏ ꯍꯥꯏꯕ, ꯅꯨꯄꯥ ꯃꯆꯥ ꯌꯥꯎꯔ꯫ बाजरा नहीं इनका। इधर आ जाओ, इधर आ जाओ, आ जाओ, इधर आ जाओ, इधर आ जाओ। बच रहा था, मैं आता बच रहा था। ꯑꯗꯨꯗꯤ ꯈꯔ ꯆꯠꯀꯦꯗꯤ ꯃꯣꯏꯗ ꯀꯔꯤ ꯏꯔꯥꯡ ꯂꯩꯅꯣ ꯈꯪꯗꯦ, ꯃꯣꯏꯁꯨ ꯌꯥꯎꯖꯔꯅꯤ ꯈꯜꯂꯒ꯫ ꯁꯤ ꯇꯨꯄꯤꯁꯦ ꯌꯥꯅꯤꯌꯦ꯫ ꯂꯥꯛꯑꯦ꯫ ꯑꯩꯈꯣꯏ ꯕꯣꯁ ꯂꯥꯛꯑꯦ꯫ ꯐꯨꯅꯔꯒ ꯍꯥꯠꯂꯒꯁꯨ ꯈꯨꯇꯨꯝꯇꯅ ꯊꯤꯜꯂꯒ ꯁꯤꯟꯅꯔꯒꯦꯅ ꯑꯩꯈꯣꯏ ꯈꯜꯂꯦ, ꯋꯥꯈꯜꯗꯤ ꯁꯦꯡꯅ ꯍꯥꯏꯔꯕꯗ꯫ ꯁꯤꯗ ꯁꯣꯛꯀꯅꯤ꯫ ꯏꯃꯥ ꯂꯩꯕꯥꯛꯀꯤꯗꯃꯛꯇꯗꯤ ꯑꯩ ꯁꯤꯕ ꯀꯤꯗꯦ꯫ ꯑꯩ ꯄꯦꯟꯗꯦ, ꯑꯩ ꯄꯦꯟꯗꯦ, ꯑꯩ ꯉꯁꯤꯐꯥꯎꯗꯤ ꯄꯦꯟꯗꯦ꯫ ꯊꯥ 4 ꯍꯦꯟꯅ ꯇꯧꯔꯛꯄ ꯏꯔꯥꯡ ꯑꯁꯤꯗ ꯁꯔꯀꯥꯔꯒꯤ ꯁꯥꯏꯠꯇꯒꯤꯁꯨ ꯑꯉꯝꯕ ꯄ꯭ꯔꯖꯥ ꯑꯩꯈꯣꯏ ꯍꯤꯡꯐꯝ ꯂꯩꯇ꯭ꯔꯦ꯫ ꯄ꯭ꯔꯖꯥ ꯑꯩꯈꯣꯏꯁꯦ ꯍꯥꯠꯇꯣꯛꯄꯤꯔꯣ꯫ ꯑꯩꯈꯣꯏ ꯁꯤꯐꯝ ꯍꯥꯠꯄꯗ ꯀꯤꯗ꯭ꯔꯦ꯫ ꯆꯤꯡꯗꯅ ꯐ꯭ꯔꯤ ꯊꯥꯗꯣꯛꯄ, ꯇꯝꯗꯅ ꯀꯔꯤꯅꯣ ꯑꯩꯈꯣꯏꯅ ꯇꯧꯔꯤꯁꯦ? ꯑꯩꯈꯣꯏꯁꯦ ꯉꯥꯎꯆꯠꯅꯔꯦ, ꯉꯥꯎꯆꯠꯅꯔꯦ, ꯉꯁꯤ ꯉꯥꯎꯆꯠꯅꯔꯦ꯫ ꯀꯔꯤꯒꯤꯗꯃꯛꯇꯅꯣ? ꯏꯃꯥ ꯂꯩꯕꯥꯛꯀꯤꯗꯃꯛꯇ ꯆꯤꯡꯗꯁꯨ ꯆꯠꯄ ꯉꯝꯗꯦ꯫ ꯇꯝꯄꯥꯛꯇ ꯈꯔ ꯂꯩꯖꯕ ꯑꯩꯈꯣꯏꯁꯨ ꯃꯇꯦꯡ ꯄꯥꯡꯒꯗꯧꯁꯨ, ꯀꯩꯅꯣꯅ, ꯔꯦꯄꯤꯗ ꯐꯣꯔꯁ ꯃꯌꯥꯝꯅ ꯋꯥꯔꯤꯅꯤ꯫ ꯑꯩꯈꯣꯏꯗ ꯁꯣꯝ ꯍꯔꯥꯁꯃꯦꯟ ꯄꯤꯕꯗ ꯑꯩꯈꯣꯏ ꯄꯥꯝꯖꯗꯦ, ꯁꯥꯔ꯫ ꯁꯦꯡꯅ ꯁꯤꯕ ꯀꯤꯔꯛꯇ꯭ꯔꯦ, ꯁꯥꯔ꯫ ꯑꯩꯈꯣꯏꯅꯅꯦ, ꯌꯥꯝꯅ ꯀꯩꯅꯣꯒꯤ ꯋꯥ ꯅꯠꯆꯗꯦ꯫